RVA ꓡꓲ-ꓢꓴ ꓢꓯꓼ ꓔꓯ ꓠ ꓡꓳꓸ ꓢꓲ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓘꓴ ꓢꓳ ꓚ ꓟꓲꓽ ꓗꓪ ꓐꓰ ꓪꓸ ꓔꓲ ꓗꓳ-ꓢꓲ-ꓔꓯ-ꓔꓲ ꓡꓰ ꓔꓶ ꓗꓷ ꓟ ꓗꓳ-ꓢꓲ-ꓔꓯ-ꓔꓲ-ꓠꓳ-ꓐꓯ ꓡꓳ ꓒꓱ ꓚꓱꓹ ꓔꓯ ꓚ ꓟꓸ ꓖꓶ ꓓꓴ ꓥꓳ꓿ ꓪꓸ ꓔꓲ ꓗꓳ-ꓢꓲ-ꓔꓯ-ꓔꓲ ꓠꓬ ꓣꓳ-ꓟ ꓗꓴꓷꓼ ꓔꓯ ꓙꓵꓻ ꓟ ꓙꓵꓻ ꓕꓯ ꓗꓳ-ꓢꓲ-ꓔꓯ-ꓔꓲ-ꓠꓳ-ꓐꓯ ꓡꓳ ꓒꓱ ꓔꓯ ꓫꓬꓹ ꓔꓶ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓗꓳ-ꓢꓲ-ꓔꓯ-ꓔꓲ ꓡꓰ ꓣꓳ-ꓟ ꓗꓴꓷꓼ ꓔꓯ ꓙꓵꓻ ꓕꓯ ꓣꓳ-ꓟ ꓗꓴꓷꓼ ꓐꓶꓽ ꓓꓳ ꓕꓲ ꓒꓳꓹ ꓗꓪ ꓗꓳ-ꓢꓲ-ꓔꓯ-ꓔꓲ-ꓠꓳ-ꓐꓯ ꓡꓳ ꓒꓱ ꓔꓯ ꓫꓬꓹ ꓔꓶ ꓗꓷ ꓟ ꓠꓬ ꓪꓸ ꓔꓲ ꓐꓱ ꓮꓽ ꓘꓶꓹ ꓛꓲ ꓣꓸ ꓚꓵˍ ꓟ ꓡꓳ ꓒꓱ ꓕꓱ ꓡ ꓟ ꓥ ꓡꓳ꓿ ꓪꓸ ꓔꓲ ꓗꓳ-ꓢꓲ-ꓔꓯ-ꓔꓲ ꓡꓰ ꓖꓶ ꓡꓳ ꓒꓱ ꓐ-ꓢꓯ-ꓓꓲ ꓡꓳ ꓒꓱ ꓑ ꓕꓲ ꓗꓪ ꓗꓳ-ꓢꓲ-ꓔꓯ-ꓔꓲ-ꓠꓳ-ꓐꓯ ꓡꓳ ꓒꓱ ꓔꓯ ꓫꓬꓹ ꓔꓶ ꓗꓷ ꓟ ꓟꓲꓽ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓔꓯ ꓫꓬꓹ ꓔꓶ ꓗꓷ ꓟ ꓠꓬ ꓟꓽ ꓟꓴ ꓫꓸ ꓟ ꓙꓵꓻ ꓕꓯ ꓮꓽ ꓘꓶꓹ ꓛꓲ ꓙꓲ ꓖꓴ ꓙꓳˍ ꓟ ꓡꓳ ꓒꓱ ꓕꓲ ꓡꓳ ꓒꓱ ꓒꓬꓱꓼ ꓡ ꓟ ꓥ ꓡꓳ꓿ ꓮꓽ ꓘꓶꓹ ꓛꓲ ꓒꓵꓽˍ ꓟ ꓡꓲ ꓒꓲꓼ ꓔꓯ ꓣꓳ-ꓟ ꓞꓳ ꓫꓵꓽ ꓐꓴ ꓗꓪ ꓐꓰ ꓦ ꓗꓷ ꓢꓲ ꓠꓬꓲ ꓣꓱꓽ ꓠꓹ ꓟ ꓐꓱ ꓙꓵꓽ ꓪ ꓟꓶ ꓡꓰˍ ꓟ ꓟꓲꓽ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓗꓪ ꓮꓽ ꓘꓶꓹ ꓛꓲ ꓒꓵꓽˍ ꓟ ꓡꓲ ꓒꓲꓼ ꓚꓱꓹˍ ꓐꓰ ꓪꓴꓽ ꓟꓴ ꓡ ꓚꓱꓹ ꓮꓽ ꓟꓬꓹ ꓫꓵꓽ ꓔꓯ ꓣꓱꓽ ꓔꓬ ꓥ ꓟꓲ ꓟꓽ ꓟꓴ ꓫꓸ ꓟ ꓙꓵꓻ ꓕꓯ ꓗꓳ-ꓢꓲ-ꓔꓯ-ꓔꓲ-ꓠꓳ-ꓐꓯ ꓡꓳ ꓒꓱ ꓠꓬ ꓐꓬ ꓡꓰˍ ꓟ ꓥ ꓡꓳ꓿ ꓮꓸ ꓫꓵ ꓑꓶꓸ ꓓꓴ ꓗꓳ-ꓢꓲ-ꓔꓯ-ꓔꓲ-ꓠꓳ-ꓐꓯ ꓡꓳ ꓒꓱ ꓐꓬ ꓡꓰˍ ꓥ ꓐꓯ ꓠꓬ ꓣꓳ-ꓟ ꓗꓴꓷꓼ ꓔꓯ ꓐ-ꓐꓯ-ꓣꓲ-ꓬ ꓜꓴ ꓡꓰ ꓟꓯꓼ ꓓꓶꓽ ꓟꓯꓼ ꓢꓰꓼ ꓡ ꓟ ꓪꓴꓸ ꓠꓬꓲ ꓥ ꓡꓳ꓿ ꓐ-ꓐꓯ-ꓣꓲ-ꓬ ꓜꓴ ꓠꓬ ꓣꓳ-ꓟ ꓗꓴꓷꓼ ꓖꓴ ꓪꓴꓸ ꓕꓲ ꓒꓳꓹ ꓗꓪ ꓐꓰ ꓲ-ꓔꓲ-ꓡꓲ ꓗꓴꓷꓼ ꓗꓪ ꓛꓲ ꓡ ꓢꓲ ꓠꓬꓲ ꓟꓯꓼ ꓢꓰꓼ ꓟꓯꓼ ꓓꓶꓽ ꓡ ꓟ ꓥ ꓡꓳ꓿ ꓐ-ꓐꓯ-ꓣꓲ-ꓬ ꓜꓴ ꓡꓰ ꓟꓯꓼ ꓓꓶꓽ ꓟꓯꓼ ꓢꓰꓼ ꓡ ꓥ ꓟꓲ ꓘꓴ ꓞꓳ ꓠꓯꓸꓼ ꓗꓪ ꓫꓵꓽ ꓪꓴ ꓟꓽ ꓖꓶˍ ꓟ ꓪꓴꓸ ꓠꓬꓲ ꓦ ꓕꓲ ꓒꓳꓹ ꓗꓪ ꓠꓬ ꓢꓯꓼ ꓕꓴ ꓠꓹ ꓟ ꓐꓱ ꓟꓲꓽ ꓮꓽ ꓟꓬꓹ ꓫꓵꓽ ꓔꓯ ꓬꓲꓻ ꓪ ꓡꓰˍ ꓟ ꓐꓰ ꓥ ꓡꓳ꓿ ꓣꓳ-ꓟ ꓐꓶꓽ ꓓꓳ ꓕꓲ ꓒꓳꓹ ꓗꓪ ꓔꓬ ꓟ ꓙꓲ-ꓢꓴ ꓢꓲ ꓤ ꓐꓴ ꓔꓯ ꓘꓴ ꓞꓳ ꓡꓰ ꓙꓵꓽ ꓠꓹ ꓟ ꓐꓱ ꓫꓸ ꓡꓰˍ ꓟ ꓥ ꓡꓳ꓿ ꓬꓲ ꓪꓽ ꓔꓯ ꓠꓬ ꓗꓴꓷꓼ ꓙꓲ-ꓢꓴ ꓢꓲꓽ ꓒ ꓐꓴ ꓡꓰ ꓙꓵꓽ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓐꓶꓽ ꓓꓳ ꓕꓲ ꓒꓳꓹ ꓗꓪ ꓔꓬ ꓟ ꓙꓲ-ꓢꓴ ꓢꓲ ꓤ ꓐꓴ ꓠꓬ ꓔꓲ ꓒ ꓪꓸ ꓔꓲ ꓡꓰ ꓧꓳꓽ ꓣꓱꓽˍ ꓟ ꓗꓪ ꓐꓰ ꓶꓼ ꓤ ꓗꓪ ꓗꓷ ꓡꓰˍ ꓟ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿